ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓾ ꓔꓱꓹ ꓕꓲ ꓫꓵꓽ ꓠꓽ ꓢꓲꓽ ꓫꓬ ꓢꓴ ꓐꓴ ꓚꓱꓹ ꓢꓪꓸ ꓟ ꓙꓲꓽ ꓗꓪ ꓠꓬ ꓢꓲꓽ ꓫꓬ ꓟ ꓐꓳ-ꓠ-ꓪꓯ-ꓛꓴ ꓚꓱꓹ ꓔꓯ ꓟꓳꓸ ꓣꓳꓽ ꓢꓳ ꓓꓴ ꓬꓰ ꓡꓯ꓿ ꓬꓲ ꓠꓬ 1221 ꓘꓳꓼ ꓗꓪ ꓣꓳ-ꓟ ꓗꓴꓷꓼ ꓪꓰ-ꓔ-ꓐꓳ ꓐꓯˍ ꓟ ꓟꓵꓽ ꓗꓪ ꓟ ꓑ ꓠꓬꓳ ꓣꓷ-ꓙꓲꓳ ꓐꓯˍ ꓟ ꓕꓲ ꓔꓶꓸ ꓗꓪ ꓛꓱꓽ ꓟꓳꓻ ꓫꓵꓽ ꓥ ꓐꓷ꓿ ꓬꓲ ꓠꓬ ꓩ-ꓣ-ꓢꓲ-ꓗꓷ ꓐꓯˍ ꓟ ꓔꓲ ꓒ ꓒꓳꓹ ꓗꓪ ꓕꓶꓽ ꓬꓲ ꓪꓴꓸ ꓢꓳ ꓡ ꓢꓲ ꓠꓬꓲ ꓬꓲ ꓟꓶꓽ ꓗꓪ ꓠꓬ ꓬꓲ ꓠꓬ ꓪꓴ-ꓢ ꓟꓸ ꓟꓲ ꓚꓱꓹ ꓔꓯ ꓟꓳꓸ ꓢꓷꓸ ꓠꓲꓹ ꓙꓳ ꓒ ꓐꓰ ꓠꓲꓹ ꓟ ꓓꓵꓽ ꓙꓽˍ ꓟ ꓙꓽ ꓜꓲꓼ ꓠꓲꓹ ꓢꓷꓸ ꓠꓲꓹ ꓔꓯ ꓢꓲ ꓓꓻ ꓒ ꓕꓲ ꓣꓳ ꓐꓰ ꓕꓱ ꓡꓱ ꓬꓲ ꓟꓶꓽ ꓗꓪ ꓬꓲ ꓛꓱꓼ ꓡ ꓟ ꓥ ꓐꓷ꓿ ꓬꓲ ꓚ ꓟꓲꓽ ꓔꓯ ꓣꓳ ꓛꓳꓽ ꓠꓬꓲ ꓠꓬ ꓬꓲ ꓐꓹ ꓐ ꓐꓰ ꓟꓹ ꓟ ꓠꓬ ꓙꓳ-ꓮ-ꓠꓲ ꓓꓲ ꓩꓲ-ꓓ-ꓜ ꓐꓰ ꓟ-ꓣꓲ-ꓮ ꓓꓲ ꓣꓲ-ꓔꓯ-ꓡ ꓐꓴ ꓥ ꓐꓷ꓿ ꓖꓳ ꓡꓱ ꓢꓲ ꓠꓬꓲ ꓬꓲ ꓩ-ꓣ-ꓢꓲ-ꓗꓷ ꓔꓲ ꓒ ꓜꓴ ꓠꓯꓸꓼ ꓗꓪ ꓓꓵꓽ ꓡꓰˍ ꓟ ꓠꓬ 1243 ꓘꓳꓼ ꓗꓪ ꓓꓵꓽ ꓡꓰꓳ ꓫꓵꓽ ꓥ ꓐꓷ ꓥ꓿ ꓖꓳ ꓡꓱ ꓢꓲ ꓠꓬꓲ ꓬꓲ ꓠꓬ ꓑꓲ-ꓔꓲ ꓐꓯˍ ꓟ ꓩ-ꓣ-ꓢꓲ ꓟꓵꓽ ꓑ-ꓣꓲ ꓡꓳ ꓒꓱ ꓗꓪ ꓟ ꓔ ꓫꓳꓼ ꓔꓯ ꓗꓷ ꓓꓴꓽ ꓗꓪ ꓬꓲ ꓕꓱ ꓡꓰ ꓢꓳ ꓫꓵꓽ ꓥ ꓐꓷ꓿ ꓬꓲ ꓖꓳ ꓡꓱ ꓢꓳ ꓔꓬ ꓟ ꓙꓲꓻ ꓗꓪ ꓬꓲ ꓟꓸ ꓒ ꓐꓴ ꓠꓬ ꓮ-ꓡꓯ-ꓜ-ꓓ of Hills ꓐꓰ John of Rochelle ꓐꓯˍ ꓟ ꓟꓬꓱ ꓙꓳˍ ꓟ ꓟꓸ ꓒ ꓓꓽ ꓐꓴ ꓡꓯꓼ ꓒꓯꓹ ꓗꓪ ꓬꓲ ꓠꓬ ꓢꓳ ꓪꓽ ꓫꓵꓽ ꓥ ꓐꓷ ꓥ꓿ ꓬꓲ ꓠꓬ ꓮ ꓙ ꓙ ꓔꓲ ꓒ ꓛꓱꓼ ꓡ ꓢꓲ ꓠꓬꓲ ꓑ-ꓣꓲ ꓗꓪ ꓟ ꓩ-ꓣ-ꓢꓲ-ꓗꓷ ꓔꓲ ꓒ ꓐꓴ ꓬꓲ ꓓꓵ ꓣꓱꓽ ꓢꓴ ꓐꓰ 1253 ꓘꓳꓼ ꓕꓯ ꓬꓲ ꓬꓲ ꓓꓵ ꓣꓱꓽ ꓫꓵꓽ ꓥ ꓐꓷ ꓥ꓿ 1257 ꓘꓳꓼ ꓕꓯ ꓟꓸ-ꓢꓲ-ꓔ ꓐꓯˍ ꓟ ꓢꓷꓸ ꓠꓲꓹ ꓙꓳ ꓛꓳꓽ ꓔꓯ ꓬꓲ ꓐꓯ ꓟꓴ ꓫꓵꓽ ꓥ ꓐꓷ ꓥ꓿ ꓖꓳ ꓡꓱ ꓢꓲ ꓠꓬꓲ ꓬꓲ ꓐꓰ ꓕꓲ ꓛꓳ ꓔꓳ-ꓟ-ꓢ ꓮ-ꓗꓪꓷ-ꓠ ꓐꓴ ꓥ ꓟꓲ ꓢꓷꓸ ꓠꓲꓹ ꓙꓳ ꓛꓳꓽ ꓔꓯ ꓣꓳ ꓫꓵꓽ ꓥ ꓐꓷ ꓥ꓿ 1255 ꓘꓳꓼ ꓕꓯ ꓬꓲ ꓠꓬ ꓠꓱꓸ ꓐꓯꓼ ꓕꓲ ꓟ ꓟꓸ-ꓢꓲ-ꓔ ꓢꓷꓸ ꓠꓲꓹ ꓙꓳ ꓛꓳꓽ ꓕꓲ ꓟ ꓔꓯ ꓬꓲ ꓣꓳ ꓢꓲ ꓠꓲ ꓖꓳ ꓟ ꓙꓳ ꓛꓳꓽ ꓣꓳ ꓓꓳ ꓗꓯꓸ ꓠꓬꓲ ꓠꓬ ꓬꓲ ꓠꓬ ꓓꓳꓽ-ꓔ ꓐꓯˍ ꓟ ꓟꓽ ꓓ ꓟꓴ ꓖꓴ ꓡꓰ ꓟ ꓢꓷꓸ ꓠꓲꓹ ꓙꓳ ꓛꓳꓽ ꓔꓯ ꓬꓲ ꓐꓯ ꓟꓴ ꓫꓵꓽ ꓥ ꓐꓷ ꓥ꓿ ꓖꓳ ꓡꓱ ꓢꓲ ꓠꓬꓲ ꓬꓲ ꓠꓬ 1265 ꓘꓳꓼ 11 ꓦ ꓟ 25 ꓠꓬꓲ ꓗꓪ ꓠꓬ ꓬꓳꓼ ꓡꓳ ꓒꓱ ꓗꓪ ꓟ ꓔꓲ ꓒ ꓓꓽ ꓬꓲ ꓔꓯ ꓢꓲ ꓚꓰ ꓔ ꓟ ꓔꓯ ꓡꓳꓸ ꓟꓳˍ ꓡꓳ꓿ ꓖꓳ ꓡꓱ ꓢꓲ ꓬꓲ ꓠꓬ ꓮ-ꓐ-ꓠꓳ ꓐꓯˍ ꓟ ꓡꓳ ꓒꓱ ꓗꓪ ꓟ ꓗ-ꓓꓲ-ꓠ ꓔꓲ ꓒ ꓓꓽ ꓟ ꓕꓱ ꓡꓰ 1274 ꓘꓳꓼ ꓕꓯ ꓕꓱ ꓡꓰ ꓒꓬꓱꓼ ꓡꓳ ꓫꓵꓽ ꓥ ꓐꓷ ꓥ꓿ ꓬꓲ ꓠꓬ ꓕꓶꓽ ꓑꓶ ꓮꓽ ꓟꓬꓹ ꓔꓯ ꓐꓳ ꓔ ꓟ ꓚꓱꓹ ꓔꓯ ꓟꓳꓸ ꓡꓳꓸ ꓟꓳˍ ꓡꓳ꓿ ꓖꓳ ꓟ ꓡꓰ ꓐꓰ ꓕꓲ ꓡꓰ ꓬꓲ ꓔꓯ ꓔꓲ ꓒ ꓪꓸ ꓔꓲ ꓢꓲ-ꓢꓲ-ꓔꓴ 4 ꓠꓬ 1484 ꓘꓳꓼ ꓕꓯ ꓬꓲ ꓔꓯ Doctors of the Church ꓐꓯˍ ꓟ ꓘꓴ ꓞꓳ ꓠꓯꓸꓼ ꓗꓪ ꓟ ꓢꓷꓸ ꓠꓲꓹ ꓙꓳ ꓒ ꓐꓰ ꓔꓳ-ꓟ-ꓢꓲ ꓮ-ꓗꓪꓲ-ꓠ-ꓢꓲ ꓐꓰ ꓬꓲ ꓔꓯ ꓕꓱ ꓡꓱ ꓖꓶ ꓔ ꓟ ꓚꓱꓹ ꓔꓯ ꓡꓳꓸ ꓟꓴˍ ꓡꓳ꓿ ꓬꓲ ꓠꓬ ꓕꓶꓽ ꓑꓶ ꓮꓽ ꓟꓬꓹ ꓕꓱ ꓡꓱ ꓐꓳ ꓔ ꓟ ꓙꓳ ꓐꓷ꓿ ꓪꓴ-ꓢ ꓚꓱꓹ ꓮꓽ ꓟꓬꓹ ꓐꓳ ꓔ ꓟ ꓡꓰ ꓟꓽ ꓞꓲ ꓬꓲ ꓠꓬ ꓠꓲꓹ ꓟ ꓓꓵꓽ ꓙꓽˍ ꓟ ꓙꓽ ꓜꓲꓼ ꓠꓲꓹ ꓢꓷꓸ ꓠꓲꓹ ꓚꓱꓹ ꓔꓯ ꓟꓳꓸ ꓕꓶꓽ ꓑꓶ ꓮꓽ ꓟꓬꓹ ꓥ ꓟꓲ ꓬꓲ ꓐꓳ ꓔ ꓟ ꓙꓳ ꓐꓷ꓿ ꓖꓳ ꓟ ꓪꓴꓸ ꓠꓬꓲ ꓠꓲ ꓠꓬꓲꓸ ꓠꓬꓲ ꓬꓲ ꓡꓰ ꓐꓳ ꓔ ꓟ ꓙꓽ ꓜꓲꓼ ꓠꓲꓹ ꓢꓷꓸ ꓠꓲꓹ ꓚꓱꓹ ꓔꓯ ꓟꓳꓸ ꓮꓽ ꓟꓬꓹ ꓕꓱ ꓡꓱ ꓫꓵꓽ ꓞꓳ ꓤ ꓮꓽ ꓟꓬꓹ ꓠꓬ ꓬꓲ ꓡꓰ ꓐꓳ ꓔ ꓟ ꓔꓯ ꓢꓳ ꓔꓬ ꓟ ꓥ ꓡꓳ꓿ ꓬꓲ ꓠꓬ ꓔ ꓫꓳꓼ ꓔꓯ ꓗꓷ ꓓꓴ ꓮꓽ ꓟꓬꓹ ꓟ ꓗꓪ ꓥ ꓟꓲ ꓬꓲ ꓕꓶꓽ ꓟꓸ ꓪꓴꓽ ꓫꓵꓽ ꓥ ꓐꓷ ꓥ꓿ ꓬꓲ ꓠꓬ 1274 ꓘꓳꓼ 7 ꓦ ꓟ 15 ꓠꓬꓲ ꓕꓯ ꓡꓲ-ꓬꓳ ꓡꓳ ꓒꓱ ꓗꓪ ꓟꓽ ꓠꓬꓲ ꓡꓰꓳ ꓫꓵꓽ ꓥ ꓐꓷ ꓥ꓿ ꓕꓲ ꓘꓳꓼ ꓡꓰ ꓕꓲ ꓘꓳꓼ ꓬꓲ ꓑꓮꓲ ꓦꓬꓼ ꓠꓬꓲ 1 ꓦ ꓟ ꓠꓬ 7 ꓦ ꓟ 15 ꓠꓬꓲ ꓕꓯ ꓥ ꓐꓷ꓿ ꓕꓱ ꓟ ꓠꓬ ꓢꓲꓽ ꓫꓬ ꓟ ꓐꓳ-ꓠ-ꓪꓯ-ꓛꓴ ꓚ ꓟꓲꓽ ꓥ ꓡꓳ꓿